ꓮꓽ ꓙꓵ ꓢꓴ ꓔꓯ ꓧꓪꓸ ꓧꓪ ꓟꓲꓸ ꓟꓲ ꓠꓬ ꓢꓲꓽ ꓫꓬ ꓢꓴ ꓐꓯ-ꓠꓯ-ꓓꓲ ꓑꓮꓲ ꓥ ꓡꓳ꓿ ꓢꓲꓽ ꓫꓬ ꓢꓴ ꓐꓯ-ꓠꓯ-ꓓꓲ ꓔꓯ ꓲ-ꓔ-ꓡꓲ ꓗꓴꓷꓼ ꓠꓳ-ꓢꓲ-ꓬ ꓐꓯˍ ꓟ ꓡꓳ ꓒꓱ ꓗꓪ AD 480 ꓘꓳꓼ ꓕꓯ ꓬꓲ ꓔꓯ ꓦꓵꓻ ꓗꓷꓳ꓿ ꓢꓲꓽ ꓫꓬ ꓢꓴ ꓐꓯ-ꓠꓯ-ꓓꓲ ꓠꓬ ꓬꓲ ꓞꓲ ꓣꓳˍ ꓟ ꓕꓲ ꓙꓵꓹ ꓗꓪ ꓚꓳˍ ꓡꓰ ꓬꓲ ꓠꓬ ꓟꓬꓹ ꓛꓲ ꓢꓯꓼ ꓕꓴ ꓢꓲ ꓪꓴ-ꓢ ꓟꓲꓽ ꓟꓯꓻ ꓠꓹ ꓟ ꓓꓴꓽ ꓙꓽ ꓞꓰꓹ ꓗꓷ ꓢꓴ ꓞꓳ ꓡꓯꓸ ꓤ ꓕꓲ ꓪꓽ ꓥ ꓡꓳ꓿ ꓢꓲꓽ ꓫꓬ ꓢꓴ ꓐꓯ-ꓠꓯ-ꓓꓲ ꓠꓬ ꓬꓲ ꓘꓳꓼ 20 ꓘꓳꓼ ꓡꓳꓼ ꓡ ꓕꓯ ꓮꓽ ꓟꓬꓹ ꓛꓲ ꓢꓯꓼ ꓕꓴ ꓢꓲ ꓪꓴ-ꓢ ꓟꓲꓽ ꓟꓯꓻ ꓠꓹ ꓟ ꓐꓱ ꓪꓴ-ꓢ ꓐꓯ ꓘꓶꓽ ꓔꓯ ꓢꓳ ꓣꓴ ꓟꓶ ꓠꓹ ꓟ ꓔꓲ ꓒ ꓢꓴ ꓗꓪ ꓓꓳ ꓡꓰꓳ꓿ ꓢꓲꓽ ꓫꓬ ꓢꓴ ꓐꓯ-ꓠꓯ-ꓓꓲ ꓠꓬ ꓮꓽ ꓟꓬꓹ ꓛꓲ ꓙꓵꓻ ꓠꓲꓹ ꓙꓳ ꓢꓴ ꓕꓲ ꓪꓽ ꓥ ꓟ ꓪꓴꓸ ꓠꓬꓲ ꓠꓲꓽ ꓢꓸ ꓓꓯ ꓠꓬ ꓫꓵꓻ ꓗꓴꓸ ꓫꓵꓻ ꓦ ꓡꓰ ꓮꓽ ꓟꓬꓹ ꓛꓲ ꓙꓻ ꓠꓬꓲ ꓫꓵꓽ ꓠꓬꓲ ꓓꓴ ꓔꓯ ꓥ ꓟꓲ ꓔꓳꓹ ꓜꓳꓽ ꓡꓰꓳ꓿ ꓖꓳ ꓡꓱ ꓥ ꓟꓲ ꓢꓲꓽ ꓫꓬ ꓢꓴ ꓐꓯ-ꓠꓯ-ꓓꓲ ꓠꓬ ꓪꓴ-ꓢ ꓔꓯ ꓪꓽ ꓪꓴꓽ ꓘꓳꓹ ꓢꓲ ꓠꓲꓽ ꓢꓸ ꓓꓯ ꓡꓰ ꓮꓽ ꓟꓬꓹ ꓛꓲ ꓙꓻ ꓠꓬꓲ ꓫꓵꓽ ꓠꓬꓲ ꓡ ꓥ ꓟꓲ ꓬꓲ ꓠꓬ ꓧꓪꓸ ꓡꓰ ꓪ꓿ ꓢꓲꓽ ꓫꓬ ꓢꓴ ꓐꓯ-ꓠꓯ-ꓓꓲ ꓠꓬ ꓬꓲ ꓬꓰ ꓠꓹ ꓟ ꓟꓲꓽ ꓔꓯ ꓥ ꓟꓲ ꓮꓽ ꓟꓬꓹ ꓛꓲ ꓢꓯꓼ ꓕꓴ ꓢꓲ ꓬꓰ ꓢꓴ ꓕꓲ ꓪꓽ ꓟꓲ ꓥ ꓡꓳ꓿ ꓬꓲ ꓡꓯꓼ ꓕꓱ ꓟ ꓙꓵꓹ ꓗꓪ ꓪꓴ-ꓢ ꓔꓯ ꓮ ꓕꓯ ꓥ ꓟꓲ ꓪꓽ ꓪꓴꓽ ꓘꓳꓹ ꓢꓲ ꓠꓬꓲ ꓙꓻ ꓡꓯꓽ ꓘꓳ ꓢꓴ ꓢꓲꓽ ꓫꓬ ꓢꓴ ꓕꓲ ꓪꓽ ꓥ ꓡꓳ꓿ ꓢꓲꓽ ꓫꓬ ꓢꓴ ꓐꓯ-ꓠꓯ-ꓓꓲ ꓠꓬ ꓮꓽ ꓟꓬꓹ ꓛꓲ ꓙꓵꓻ ꓠꓲꓹ ꓙꓳˍ ꓟ ꓡꓰ ꓟꓽ ꓞꓲ ꓬꓲ ꓠꓬ ꓬꓲ ꓬꓰ ꓠꓲ ꓔ ꓟ ꓟꓲꓽ ꓮꓽ ꓙꓵ ꓔꓯ ꓥ ꓟꓲ ꓦ ꓟꓲ ꓡꓳꓸ ꓬꓰˍ ꓟ ꓔꓯ ꓥ ꓟꓲ ꓮꓽ ꓟꓬꓹ ꓛꓲ ꓢꓯꓼ ꓕꓴ ꓢꓲ ꓬꓰ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓔꓬ ꓟ ꓕꓲ ꓒ ꓜꓴ ꓗꓪ ꓥ ꓟꓲ ꓬꓲ ꓔꓯ ꓠꓬ ꓢꓶꓽ ꓠꓹ ꓟ ꓕꓲ ꓒ ꓕꓲ ꓪꓽ ꓠꓬ ꓬꓲ ꓔꓯ ꓢꓰꓼ ꓠꓹ ꓟ ꓐꓱ ꓶ ꓬꓲꓻ ꓙꓬ ꓗꓪ ꓓꓳꓼ ꓗꓷ ꓢꓲ ꓖꓶ ꓓꓳ ꓥ ꓟꓲ ꓢꓲꓽ ꓫꓬ ꓢꓴ ꓐꓯ-ꓠꓯ-ꓓꓲ ꓠꓬ ꓬꓲꓻ ꓙꓬ ꓟꓽ ꓓꓳꓻ ꓪꓽ ꓐꓹ ꓐ ꓤ ꓕꓲ ꓢꓲꓽ ꓫꓬ ꓟ ꓦ ꓘꓴꓽ ꓢꓲ ꓓꓳꓻˍ ꓟ ꓪꓴꓸ ꓠꓬꓲ ꓬꓲꓻ ꓙꓬ ꓖꓳ ꓗꓪ ꓗꓷ ꓦ ꓟ ꓓꓳꓼ ꓠꓬ ꓐꓶꓽ ꓡ ꓢꓲ ꓬꓲꓻ ꓙꓬ ꓥ ꓟꓲ ꓓꓳ ꓟꓽ ꓙꓲ ꓡꓰꓳ꓿ ꓖꓳ ꓕꓯ ꓢꓲꓽ ꓫꓬ ꓢꓴ ꓐꓯ-ꓠꓯ-ꓓꓲ ꓠꓬ ꓮꓽ ꓟꓬꓹ ꓛꓲ ꓙꓵꓻ ꓠꓲꓹ ꓙꓳˍ ꓟ ꓔꓯ ꓬꓲ ꓛꓳꓽ ꓒꓯꓹ ꓐꓴ ꓠꓬ ꓢꓷꓸ ꓡꓰ ꓟ ꓪꓴꓸ ꓠꓬꓲ ꓬꓲ ꓪꓽ ꓬꓰ ꓥꓳꓽ ꓡꓰˍ ꓟ ꓝꓴꓲ ꓔꓯ ꓥ ꓟꓲ ꓗ ꓖꓶ ꓡ ꓠꓹ ꓟ ꓐꓱ ꓶ ꓓꓰꓽ ꓗꓷꓳ꓿ ꓢꓲꓽ ꓫꓬ ꓢꓴ ꓐꓯ-ꓠꓯ-ꓓꓲ ꓠꓬ ꓟꓲ ꓠꓯ ꓗꓪ ꓜꓻ ꓠꓬꓲ ꓫꓵꓽ ꓠꓬꓲ ꓓꓴ ꓮꓽ ꓟꓬꓹ ꓛꓲ ꓔꓯ ꓔꓳꓹ ꓜꓳꓽ ꓥ ꓟꓲ ꓪꓴ-ꓢ ꓔꓯ ꓪꓽ ꓪꓴꓽ ꓘꓳꓹ ꓟ ꓪꓴꓸ ꓠꓬꓲ ꓧꓪꓸ ꓡꓰˍ ꓟ ꓔꓯ ꓘꓳ ꓣꓴ ꓟꓶꓽ ꓡꓰꓳ꓿ AD 530 ꓘꓳꓼ ꓕꓯ ꓢꓲꓽ ꓫꓬ ꓢꓴ ꓐꓯ-ꓠꓯ-ꓓꓲ ꓠꓬ ꓗ-ꓢꓲ-ꓠꓳ ꓐꓯˍ ꓟ ꓪꓽ ꓜꓱꓽ ꓗꓪ ꓪꓽ ꓘꓴ ꓦꓲ ꓕꓲ ꓦꓲ ꓫꓬꓹ ꓢꓲ ꓠꓬꓲ ꓗꓪ ꓔꓬ ꓗꓷꓳ꓿ ꓢꓲꓽ ꓫꓬ ꓢꓴ ꓐꓯ-ꓠꓯ-ꓓꓲ ꓠꓬ ꓖꓳ ꓪꓽ ꓘꓴ ꓦꓲ ꓗꓪ ꓬꓲ ꓠꓬ ꓪꓽ ꓘꓴ ꓢꓲ ꓟꓲꓽ ꓬꓰ ꓔꓬ ꓗꓷ ꓢꓲ ꓠꓬꓲ ꓬꓲ ꓠꓬ ꓠꓯ ꓠꓯ ꓦꓲ ꓙꓵꓹ ꓔꓴ ꓟꓶ ꓗꓷ ꓦꓲ ꓙꓵꓹ ꓬꓲ ꓔ ꓖꓳ ꓡꓱ ꓐꓰ ꓟꓲꓽ ꓬꓰ ꓡꓳꓸ ꓬꓰ ꓪꓴ-ꓢ ꓐꓯ ꓘꓶ ꓢꓲꓽ ꓫꓬ ꓕꓳ ꓶ ꓔꓯ ꓥ ꓟꓲ ꓮꓽ ꓟꓬꓹ ꓛꓲ ꓛꓳꓽ ꓢꓲ ꓠꓬꓲ ꓐꓳ ꓢꓴ ꓢꓲꓽ ꓫꓬ ꓢꓴ ꓕꓲ ꓪꓽ ꓥ ꓡꓳ꓿ ꓗꓸ ꓠꓯꓸ ꓕꓯ ꓢꓲꓽ ꓫꓬ ꓢꓴ ꓐꓯ-ꓠꓯ-ꓓꓲ ꓗꓸ ꓠꓯꓸ ꓛꓳ ꓢꓴ ꓡ ꓞꓳ ꓮꓽ ꓟꓬꓹ ꓥ ꓟꓲ ꓙꓳ ꓡꓳ꓿ ꓕꓲ ꓡꓲ ꓗꓴꓷꓼ ꓗꓪ ꓛꓴꓽ ꓙꓳ ꓢꓴ ꓡꓰ ꓢꓰꓼ ꓡ ꓟ ꓕꓲ ꓙꓵꓹ ꓕꓯ ꓖꓳ ꓩ ꓐꓯˍ ꓟ ꓞꓳ ꓫꓵꓽ ꓐꓴ ꓡꓰ ꓢꓲꓽ ꓫꓬ ꓢꓴ ꓐꓯ-ꓠꓯ-ꓓꓲ ꓔꓯ ꓜꓻ ꓠꓬꓲ ꓫꓵꓽ ꓠꓬꓲˍ ꓟ ꓠꓬ ꓟꓯꓸ ꓜꓲꓽ ꓒ ꓠꓬ ꓪꓸ ꓔꓲ ꓐꓯ ꓞꓲ ꓗꓪꓽ ꓢꓲ ꓢꓲꓽ ꓫꓬ ꓢꓴ ꓐꓯ-ꓠꓯ-ꓓꓲ ꓔꓯ ꓮꓽ ꓟꓬ ꓛꓲ ꓔꓱꓹ ꓛꓲˍ ꓟ ꓔꓱꓹ ꓛꓲˍ ꓟ ꓔꓯ ꓜꓻ ꓠꓬꓲ ꓫꓵꓽ ꓠꓬ ꓕꓯ ꓢꓲꓽ ꓫꓬ ꓢꓴ ꓐꓯ-ꓠꓷ-ꓓꓲ ꓥꓯ ꓟꓯꓼ ꓜꓲꓼ ꓒꓽꓳ꓾ ꓠꓴ ꓠꓬ ꓪꓸ ꓔꓲꓸ ꓟꓽ ꓥ꓾ ꓠꓴ ꓠꓬ ꓟꓯꓼ ꓜꓲꓼ ꓒ ꓕꓲ ꓪꓽ ꓓꓰꓽ ꓥꓳ ꓐꓰ ꓓꓱꓽ ꓚꓵˍ ꓟ ꓫꓸ ꓪ ꓘꓶꓽ ꓔꓯ ꓐꓯ ꓖꓶˍ ꓟ ꓪꓴꓸ ꓠꓬꓲ ꓢꓲꓽ ꓫꓬ ꓢꓴ ꓐꓯ-ꓠꓷ-ꓓꓲ ꓔꓯ ꓟꓯꓼ ꓜꓲꓼ ꓒ ꓠꓬ ꓟꓬꓹ ꓛꓲ ꓟꓲ ꓓꓳꓽ ꓖꓶˍ ꓟ ꓟꓲꓽ ꓥ ꓡꓳ꓿ ꓢꓲꓽ ꓫꓬ ꓢꓴ ꓐꓯ-ꓠꓷ-ꓓꓲ ꓠꓬ ꓓꓱꓽ ꓚꓵˍ ꓟ ꓘꓶꓽ ꓫꓸ ꓪ ꓘꓶꓽ ꓔꓯ ꓓꓰꓽ ꓫꓸ ꓕꓱ ꓢꓴ ꓢꓲꓽ ꓫꓬ ꓢꓴ ꓕꓲ ꓪꓽ ꓥ ꓡꓳ꓿ ꓢꓲꓽ ꓫꓬ ꓢꓴ ꓐꓯ-ꓠꓷ-ꓓꓲ ꓠꓬ AD 547 ꓘꓳꓼ ꓕꓯ ꓟꓲ ꓠꓯ ꓗꓪ ꓐꓰ ꓧꓪꓽ ꓗꓳ ꓡꓰ ꓡꓳꓹ ꓬꓰ ꓢꓴ ꓕꓲ ꓪꓽ ꓥ ꓡꓳ꓿ ꓢꓲꓽ ꓫꓬ ꓢꓴ ꓐꓯ-ꓠꓷ-ꓓꓲ ꓡꓲꓽ ꓒꓴ ꓔ ꓟ ꓔꓲ ꓒ ꓜꓴ ꓠꓬ ꓟꓲ ꓠꓯ ꓕꓯ ꓟꓲ ꓠꓯ ꓡꓱꓸꓼ ꓗꓪ ꓔꓬ ꓟ ꓥ ꓡꓳ꓿ ꓠꓸ ꓠꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿